ꓮꓽ ꓙꓵ ꓢꓴ ꓔꓯ ꓧꓪꓸ ꓧꓪ ꓠꓬꓲꓸ ꓠꓬꓲ ꓢꓲ ꓒꓽ ꓦꓬꓼ ꓠꓬ ꓘꓳ ꓢꓴ ꓟꓴ ꓘꓳ ꓠꓯꓸ ꓗꓪ ꓐꓰ ꓚꓬꓴ ꓢꓲ ꓒꓽ ꓬꓰ-ꓢꓴ ꓙꓲ-ꓢꓴ ꓦꓵꓻ ꓡ ꓟ ꓔꓲ ꓡꓳꓸ ꓠꓬꓲ ꓔꓬ ꓟ ꓙꓵ ꓮ ꓪꓯꓸ ꓓꓴ ꓠꓬꓲꓽ ꓫꓵꓽ ꓠꓽ ꓟ ꓢꓲ ꓒꓽ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓟ-ꓕꓲ ꓕꓳ ꓶ 3 ꓕꓱ 1 ꓞꓲ ꓗꓪ ꓐꓰ 12 ꓞꓲ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓗꓴ ꓓꓵꓽ ꓔꓲꓹ ꓒ ꓬꓳ-ꓦ ꓡꓰ ꓡꓲ ꓛꓲ ꓟꓴꓽ ꓚꓱꓹ ꓗꓪ ꓝꓴꓲ ꓙꓳ ꓢꓴ ꓐꓴ ꓠꓲꓹ ꓟ ꓡꓶꓸ ꓠꓹ ꓟ ꓐꓱ ꓟꓸ ꓟꓲ ꓚ ꓟ ꓚꓱꓹ ꓥ ꓡꓳ꓿ ꓮ ꓪꓯꓸ ꓓꓴ ꓙꓵꓻ ꓠꓬ ꓚꓬꓴ ꓢꓲ ꓒꓽ ꓬꓰ-ꓢꓴ ꓙꓲ-ꓢꓴ ꓠꓬ ꓣꓳ ꓝꓴꓲ ꓙꓳ ꓢꓴ ꓟꓲ ꓠꓯ ꓡ ꓞꓳ ꓐꓱ ꓶ ꓟꓲ ꓠꓯ ꓗꓪ ꓦꓵꓻ ꓡ ꓟ ꓔꓲ ꓡꓳꓸ ꓠꓬꓲ ꓔꓬ ꓟ ꓙꓵꓻ ꓥ ꓟ ꓪꓴꓸ ꓠꓬꓲ ꓣꓳ ꓙꓲ-ꓢꓴ ꓢꓲ ꓤ ꓐꓴ ꓐꓱ ꓶ ꓮꓽ ꓘꓶꓸ ꓛꓲ ꓣꓳ ꓚ ꓟ ꓬꓲ ꓙꓵꓻ ꓟꓲ ꓥ ꓡꓳ꓿ ꓣꓳ ꓙꓲ-ꓢꓴ ꓢꓲ ꓤ ꓐꓴ ꓥꓳ ꓡꓳꓸ ꓔꓬ ꓟ ꓩꓴ ꓠꓬꓲ ꓔꓬ ꓟ ꓚꓬꓴ ꓢꓲ ꓒꓽ ꓬꓰ-ꓢꓴ ꓙꓲ-ꓢꓴ ꓠꓬ ꓮ ꓡꓲꓳ ꓫꓵꓽ ꓪꓴ-ꓢ ꓥ ꓟ ꓚꓱꓹ ꓔꓯ ꓗꓴ ꓓꓵꓽ ꓔꓲꓹ ꓒ ꓬꓳ-ꓦ ꓡꓰ ꓟꓸ ꓟꓲ ꓚ ꓟ ꓔꓯ ꓣꓳ ꓢꓲꓽ ꓫꓬ ꓕꓳ ꓶ ꓗꓪ ꓡꓳꓸ ꓟꓳꓻ ꓓꓻ ꓟ ꓟꓲ ꓥ ꓡꓳ꓿ ꓗꓴ ꓓꓵꓽ ꓔꓲꓹ ꓒ ꓬꓳ-ꓦ ꓡꓰ ꓟꓴꓽ ꓗꓪ ꓗꓴꓷꓼ ꓠꓶꓽ ꓡꓳ꓾ ꓠꓴ ꓪꓽ ꓠꓲꓹ ꓟ ꓡꓶꓸ ꓐꓲ ꓐꓯˍ ꓟ ꓟꓲ ꓥ ꓡꓳ꓿ ꓕꓱ ꓡꓱ ꓐꓰ ꓗꓴ ꓓꓵꓽ ꓔꓲꓹ ꓒ ꓬꓳ-ꓦ ꓠꓬ ꓟꓸ ꓟꓲ ꓚ ꓢꓲ ꓠꓬꓲ ꓝꓴꓲ ꓔꓯ ꓓꓴꓽ ꓙ ꓒꓳꓹ ꓡꓰ ꓡ ꓢꓴ ꓔꓯ ꓬꓴ-ꓓ ꓣꓱꓽ ꓟ ꓗꓪ ꓗꓴ ꓓꓵꓽ ꓔꓲꓹ ꓖꓶ ꓗꓷ ꓟ ꓟꓲ ꓥ ꓡꓳ꓿ ꓢꓲꓽ ꓫꓬ ꓕꓳ ꓶ ꓗꓪ ꓗꓴ ꓓꓵꓽ ꓔꓲꓹ ꓒ ꓬꓳ-ꓦ ꓠꓬ ꓚꓬꓴ ꓢꓲ ꓒꓽ ꓬꓰ-ꓢꓴ ꓙꓲ-ꓢꓴ ꓠꓬ ꓬꓲ ꓕꓯꓽ ꓢꓲ ꓪꓽ ꓠꓬꓲˍ ꓟ ꓐꓰ ꓢꓲ ꓒꓽ ꓬꓰ-ꓢꓴ ꓙꓲ-ꓢꓴ ꓛꓲ ꓠꓬꓲ ꓔꓯ ꓔꓯꓹ ꓠꓹ ꓟ ꓟꓲ ꓟꓽ ꓒꓴꓽˍ ꓟ ꓔꓯ ꓐꓯ ꓟꓸ ꓖꓶ ꓔ ꓟ ꓟꓲ ꓥ ꓡꓳ꓿ ꓖꓳ ꓟ ꓠꓬ ꓢꓲ ꓒꓽ ꓬꓰ-ꓢꓴ ꓙꓲ-ꓢꓴ ꓠꓬ ꓮꓸ ꓠꓬꓲ ꓛꓲ ꓪꓽ ꓠꓬꓲˍ ꓟ ꓮꓸ ꓠꓬꓲ ꓛꓲ ꓬꓲ ꓕꓯꓽ ꓢꓲ ꓪꓴꓽˍ ꓟ ꓚꓱꓹ ꓔꓯ ꓬꓳ-ꓦ ꓠꓬ ꓑꓶꓸ ꓑꓶꓸˍ ꓡꓰ ꓡ ꓞꓳ ꓐꓴ ꓔꓯ ꓐꓯ ꓟꓸ ꓖꓶ ꓗꓷ ꓟ ꓟꓲ ꓥ ꓡꓳ꓿ ꓗꓴ ꓓꓵꓽ ꓔꓲꓹ ꓒ ꓬꓳ-ꓦ ꓠꓬ ꓝꓴꓲ ꓗꓪ ꓐꓰ ꓓꓴꓽ ꓙ ꓒꓳꓹ ꓡꓰ ꓡ ꓢꓴ ꓐꓴ ꓔꓯ ꓬꓴ-ꓓ ꓣꓱꓽ ꓟ ꓗꓪ ꓗꓴ ꓓꓵꓽ ꓔꓲꓹ ꓖꓶˍ ꓥ ꓟꓲ ꓚꓬꓴ ꓢꓲ ꓒꓽ ꓬꓰ-ꓢꓴ ꓙꓲ-ꓢꓴ ꓠꓬ ꓢꓲꓽ ꓫꓬ ꓟ ꓦ ꓐꓰ ꓮꓸ ꓔꓳꓸ ꓗꓪ ꓐꓰ ꓗꓴ ꓓꓵꓽ ꓔꓲꓹ ꓖꓶ ꓡ ꓟ ꓚꓱꓹ ꓔꓯ ꓥ ꓟꓲ ꓐꓯ ꓟꓸ ꓖꓶ ꓔ ꓟ ꓟꓲ ꓥ ꓡꓳ꓿ ꓮꓸ ꓔꓳꓸ ꓠꓬ ꓢꓲꓽ ꓫꓬ ꓟ ꓬꓲ ꓔꓯ ꓥꓳꓽ ꓥ ꓡꓳ꓿ ꓣꓳ ꓟꓲ ꓠꓯ ꓡ ꓞꓳ ꓐꓴ ꓬꓲ ꓥꓳꓽ ꓡꓰ ꓬꓲ ꓛꓬ ꓡꓰˍ ꓟ ꓝꓴꓲ ꓮꓽ ꓙꓵ ꓔꓯ ꓛꓴ ꓗꓷ ꓟ ꓠꓬ ꓪꓴ-ꓢ ꓬꓲ ꓪꓽ ꓠꓬꓲˍ ꓟ ꓮꓸ ꓔꓳꓸ ꓗꓪ ꓐꓰ ꓛꓴ ꓗꓷ ꓟ ꓟꓲ ꓥ ꓡꓳ꓿ ꓗꓴ ꓓꓵꓽ ꓔꓲꓹ ꓒ ꓬꓳ-ꓦ ꓠꓬ ꓞꓳ ꓫꓸ ꓕꓲ ꓣꓳˍ ꓡꓰ ꓐꓰ ꓡꓲ ꓛꓲ ꓟꓴꓽ ꓛꓴ ꓗꓪ ꓔꓬ ꓢꓲ ꓠꓬꓲ ꓢꓲ ꓒꓽ ꓬꓰ-ꓢꓴ ꓙꓲ-ꓢꓴ ꓡ ꓟ ꓓꓳꓽ ꓔꓯ ꓶꓼ ꓓꓳ ꓫꓱꓹ ꓓꓳ ꓔꓯ ꓮꓽ ꓟꓬꓹ ꓛꓲ ꓚ ꓟꓸ ꓖꓶ ꓗꓷ ꓟ ꓟꓲ ꓥ ꓡꓳ꓿ ꓬꓲ ꓠꓬ ꓢꓲ ꓒꓽ ꓬꓰ-ꓢꓴ ꓙꓲ-ꓢꓴ ꓡ ꓟ ꓚ ꓖꓴ ꓔꓯ ꓝꓲꓸ ꓢꓴ ꓬꓲ ꓪꓴꓸ ꓝꓲꓸ ꓢꓴ ꓟꓲ ꓥ ꓡꓳ꓿ ꓗꓴ ꓓꓵꓽ ꓔꓲꓹ ꓒ ꓬꓳ-ꓦ ꓡꓰ ꓟꓸ ꓟꓲ ꓚ ꓟ ꓠꓬ ꓟꓬ ꓢꓶꓽ ꓗꓪ ꓐꓰ ꓡꓳꓸ ꓟꓳꓻ ꓓꓻˍ ꓟ ꓕꓲ ꓒꓳꓹ ꓗꓪ ꓐꓲ ꓫꓴꓽ ꓠꓹ ꓟ ꓟꓽ ꓥ꓿ ꓟꓬ ꓢꓶꓽ ꓗꓪ ꓐꓰ ꓡꓳꓸ ꓟꓳꓻ ꓟꓽ ꓓꓻˍ ꓟ ꓣꓳꓽ ꓠꓲꓹ ꓟ ꓘꓴꓽ ꓗꓪ ꓙꓳˍ ꓟ ꓝꓴꓲ ꓔꓯ ꓓꓴꓽ ꓙ ꓒꓳꓹ ꓡꓰ ꓡ ꓠꓹ ꓟ ꓐꓱ ꓶ꓾ ꓣꓳꓽ ꓠꓲꓹ ꓟ ꓘꓴꓽ ꓗꓪ ꓐꓲ ꓫꓴꓽ ꓠꓹ ꓟ ꓐꓱ ꓶ ꓣꓳ ꓚ ꓟ ꓚꓱꓹ ꓔꓯ ꓟꓸ ꓟꓲ ꓚ ꓗꓷ ꓟ ꓟꓲ ꓥ ꓡꓳ꓿ ꓮ ꓪꓯꓸ ꓓꓴ ꓙꓵꓻ ꓚꓬꓴ ꓢꓲ ꓒꓽ ꓬꓰ-ꓢꓴ ꓙꓲ-ꓢꓴ ꓔꓯ ꓡꓳꓸ ꓠꓬꓲ ꓔꓬ ꓟ ꓙꓵꓻ ꓠꓬ ꓣꓳꓽ ꓙꓲ-ꓢꓴ ꓢꓲ ꓤ ꓐꓴ ꓐꓱ ꓶ ꓮꓽ ꓘꓶꓸ ꓛꓲ ꓣꓳ ꓚ ꓟ ꓬꓲ ꓙꓵꓻˍ ꓟꓲ ꓥ ꓡꓳ꓿ ꓣꓳꓽ ꓬꓲ ꓛꓬ ꓗꓷ ꓟ ꓬꓲ ꓥꓳꓽ ꓡꓰˍ ꓟ ꓝꓴꓲ ꓔꓯ ꓝꓮꓲ ꓓꓴꓽ ꓙ ꓒꓳꓹ ꓡꓰ ꓡ ꓢꓲ ꓠꓬꓲ ꓢꓲ ꓒꓽ ꓠꓯꓸ ꓗꓪ ꓒꓳꓹ ꓡꓰ ꓡ ꓠꓹ ꓟ ꓐꓱ ꓶ ꓓꓴꓽ ꓙ ꓒꓳꓹ ꓡꓰ ꓡ ꓠꓹ ꓟ ꓬꓲ ꓙꓵꓻˍ ꓟꓲ ꓥ ꓡꓳ꓿ ꓪꓴ-ꓢ ꓐꓲ ꓦꓵꓻ ꓡ ꓡ ꓟ ꓔꓯ ꓡꓳꓸ ꓠꓬꓲ ꓠꓹ ꓟ ꓬꓲ ꓙꓵꓻ ꓥ ꓡꓳ꓿ ꓬꓰ-ꓢꓴ ꓦꓵꓻ ꓑꓮꓲ ꓐꓱ ꓶ ꓙꓽ ꓗꓷ ꓠꓹ ꓟ ꓬꓲ ꓙꓵꓻ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓣꓳꓽ ꓠꓲꓹ ꓟ ꓠꓯꓸꓼ ꓗꓪ ꓘꓳ ꓣꓴ ꓠꓹ ꓟ ꓬꓲ ꓙꓵꓻ ꓟꓲ ꓥ ꓡꓳ꓿ ꓣꓳꓽ ꓚꓲꓸ ꓛꓬ ꓠꓲꓹ ꓟ ꓔꓯ ꓮ ꓡꓲ ꓐꓰ ꓢꓲ ꓒꓽ ꓬꓰ-ꓢꓴ ꓙꓲ-ꓢꓴ ꓓꓴ ꓡ ꓠꓹ ꓟ ꓙꓽ ꓖꓶ ꓠꓯꓹ ꓡ ꓐꓯ ꓠꓬ ꓓꓴꓽ ꓙꓽ ꓒꓳꓹ ꓡꓰ ꓡ ꓟ ꓚꓱꓹ ꓗꓪ ꓐꓰ ꓣꓳꓽ ꓠꓬ ꓢꓲ ꓒꓽ ꓬꓰ-ꓢꓴ ꓙꓲ-ꓢꓴ ꓔꓯ ꓘꓳ ꓣꓴ ꓠꓹ ꓟ ꓐꓱ ꓶ ꓥ ꓡꓳ꓿ ꓣꓳꓽ ꓝꓴꓲ ꓔꓯ ꓓꓴꓽ ꓙꓽ ꓒꓳꓹ ꓡꓰ ꓢꓲ ꓠꓬꓲ ꓢꓲ ꓒꓽ ꓠꓲꓹ ꓒꓴ ꓟ ꓚꓱꓹ ꓗꓪ ꓞꓳ ꓙꓳ ꓠꓹ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓣꓳꓽ ꓠꓲꓹ ꓟ ꓔꓯ ꓓꓰꓽ ꓡꓳꓸ ꓠꓬꓲ ꓢꓴ ꓟꓲ ꓥ ꓡꓳ꓿ ꓣꓳꓽ ꓠꓬ ꓪꓴ-ꓢ ꓐꓰ ꓶꓼ ꓤ ꓗꓪ ꓔꓬ ꓢꓴ ꓒꓬꓱꓼ ꓔꓬ ꓡ꓿ ꓣꓳꓽ ꓠꓲꓹ ꓟ ꓠꓬ ꓡꓳ ꓓꓰ ꓡꓰ ꓐꓰ ꓩꓴ ꓔꓬ ꓢꓴ ꓒꓬꓱꓼ ꓔꓬ ꓡ꓿ ꓬꓲ ꓥꓳꓽ ꓡꓰ ꓟ ꓬꓲ ꓛ ꓡꓰ ꓟ ꓝꓴꓲ ꓔꓯ ꓖꓸ ꓖꓶ ꓗꓴꓸ ꓢꓴ ꓒꓬꓱꓼ ꓔꓬ ꓡ꓿ ꓪꓴ-ꓢ ꓠꓲꓹ ꓒꓴ ꓟ ꓚꓱꓹ ꓗꓪ ꓞꓳ ꓙꓳ ꓢꓴ ꓒꓬꓱꓼ ꓔꓬ ꓡ꓿ ꓣꓳꓽ ꓚꓲ ꓛꓬ ꓚꓱ ꓚꓲ ꓛꓬ ꓓꓴꓽ ꓙꓽ ꓠꓹ ꓟ ꓐꓱ ꓶ ꓠꓬꓲꓸ ꓠꓬꓲ ꓢꓲꓽ ꓫꓬ ꓕꓳ ꓶ ꓗꓪ ꓐꓰ ꓠꓴ ꓥꓪ ꓔꓯ ꓠ ꓠꓬꓲ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓯꓸꓼ ꓗꓪ ꓡ ꓓꓴ ꓬꓲ ꓡꓯ꓾ ꓝꓴꓲ ꓠꓯꓸꓼ ꓗꓪ ꓓꓴꓽ ꓡꓰ ꓗꓴ ꓟ ꓮꓽ ꓙꓵ ꓔꓯ ꓤ ꓟꓳ ꓓꓴ ꓬꓲ ꓡꓯ꓿ ꓣꓳꓽ ꓠꓲꓹ ꓟ ꓔꓯ ꓠꓴ ꓠꓲꓹ ꓙꓳ ꓟ ꓙꓲ-ꓢꓴ ꓢꓲ ꓤ ꓒꓬꓱꓼ ꓠꓹ ꓟ ꓐꓱ ꓶ ꓢꓯꓼ ꓕꓴ ꓓꓴ ꓬꓲ ꓡꓯ꓿ ꓢꓲ ꓒꓽ ꓬꓰ-ꓢꓴ ꓙꓲ-ꓢꓴ ꓔꓯ ꓘꓳ ꓣꓴ ꓓꓴ ꓬꓲ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿